ꓬꓲ ꓢꓴ ꓬꓲ ꓣꓳ ꓖꓴ ꓢꓯꓼ ꓣꓳ ꓔꓯ ꓠꓬ 9 ꓦ ꓟ 17 ꓠꓬꓲ 2024 ꓗꓳ ꓗꓪ ꓐꓰ ꓠꓬ ꓪꓴ-ꓢ ꓟꓲꓽ ꓙꓬ ꓞꓳ ꓐꓰ ꓔꓯ ꓗꓪ ꓗꓹ ꓛꓲ ꓛꓲ ꓕꓱ ꓡꓰ ꓠꓸ ꓢ ꓢ ꓐꓰ ꓕꓱ ꓡꓰ ꓒꓴ ꓟꓶ ꓟ ꓐꓴ ꓓꓴ ꓙꓲ-ꓢꓴ ꓔꓯ ꓟꓴ ꓗꓴ ꓗꓴ ꓓꓴ ꓓꓴ ꓪ ꓔꓯ ꓟ ꓬꓲ ꓢꓴ ꓐ ꓙꓲ-ꓢꓴ ꓔꓯ ꓒꓴ ꓠꓲꓹ ꓗꓪ ꓐꓰ ꓕꓱ ꓡꓰ ꓢꓲ ꓖꓶ ꓒꓴ ꓡ ꓥꓳ꓿ ꓮꓽ ꓙꓵ ꓢꓴ ꓘꓶꓽ ꓫꓸ ꓟꓳ ꓧꓪ ꓧꓪ꓿ ꓮꓽ ꓙꓵ ꓢꓴ ꓔꓯ ꓧꓪ ꓧꓪ꓿ ꓥꓪ ꓟꓲ ꓠꓬ ꓙꓰ ꓐꓽ ꓔ ꓟꓬ ꓡꓳ꓿ ꓥꓪ ꓠꓬ ꓟ-ꓡꓲ-ꓫꓬ ꓟꓴ ꓗꓪ ꓟ LRC ꓡꓲ ꓢꓴ ꓣꓱ-ꓩꓴ-ꓙꓲ ꓗꓳ-ꓟꓬꓱ-ꓠꓲ-ꓔꓲ ꓗꓪ ꓟ ꓢ ꓡ ꓙꓵ ꓥ ꓡꓳ꓿ ꓟ-ꓡꓲ-ꓫꓬ ꓟꓴ ꓗꓪ ꓣꓳ ꓡꓲ ꓢꓴ ꓫꓵꓽ ꓪꓴ ꓐꓱ ꓶ ꓡꓰ ꓟꓽ ꓥ ꓢꓲ ꓡꓰ ꓟꓴ ꓗꓳꓹ ꓓꓴ ꓓꓴ ꓗꓪ ꓔꓬ ꓟ ꓣꓳ ꓡꓲ ꓢꓴ ꓫꓵꓽ ꓪꓴ ꓪꓴꓽ ꓟꓴ ꓡ ꓠꓹ ꓟ ꓐꓱ ꓶ ꓣꓳ ꓡꓲ ꓢꓴ ꓟꓲ ꓓꓳꓽ ꓔꓯ ꓛꓵꓽ ꓔꓴ ꓠꓹ ꓟ ꓐꓱ ꓶ ꓒꓴ ꓔ ꓟ ꓐꓲ ꓜꓳꓽ ꓠꓴ ꓢꓯꓼ ꓜꓴ ꓥ ꓡꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓧꓪ ꓧꓪ꓿ ꓟꓲ ꓠꓯ ꓔꓯ ꓢꓲ ꓡꓱ ꓗꓪ ꓔꓬ ꓟ ꓬꓲꓼ ꓤ ꓠꓬꓲ ꓤ ꓐꓴ ꓬꓲꓼ ꓟ ꓠꓬꓲ ꓟ ꓐꓴ ꓮꓽ ꓙꓵ ꓢꓴ ꓔꓯ ꓧꓪ ꓧꓪ ꓐꓯ ꓩꓴ ꓡ ꓥꓳ꓿ ꓥꓪ ꓚꓲ ꓛꓬ ꓟꓲ ꓠꓬ ꓙꓰ ꓕꓲ-ꓟꓳ-ꓕꓲ-ꓪꓴ ꓥ ꓡꓳ꓿ ꓥꓪ ꓠꓬ ꓟ-ꓡꓲ-ꓫꓬ ꓟꓴ ꓗꓪ ꓡꓲ ꓢꓴ ꓣꓱ-ꓩꓴ-ꓙꓲ ꓗꓳ-ꓟꓬꓱ-ꓠꓲ-ꓔꓲ ꓠꓯꓸ ꓘꓶꓽ ꓗꓪ ꓣꓳ CC ꓗꓳ-ꓟꓲ-ꓔꓲ ꓗꓪ ꓟꓲ ꓬꓲ ꓔꓬ ꓢꓴ ꓞꓳ ꓪꓴꓽ ꓕꓲ ꓣꓳ ꓥ꓿ ꓟꓲ ꓟꓲ ꓣꓳ ꓟ-ꓡꓲ-ꓫꓬ ꓗꓪ ꓛꓲ ꓡ ꓕꓯ ꓣꓳ ꓡꓲ ꓢꓴ ꓐꓴ ꓡꓰ ꓘꓳ ꓣꓴ ꓢꓲ ꓐꓲ ꓜꓳꓽ ꓠꓴ ꓢꓯꓼ ꓜꓴ ꓕꓲ ꓟ ꓒꓴ ꓔ ꓟ ꓥ ꓡꓳ꓿ ꓕꓲ ꓟ ꓔꓯ ꓠꓬ MLAA Malaysia Lisu Artist Association ꓐꓰ ꓠꓬꓲ ꓕꓲ ꓡꓰ ꓟꓲ ꓔ ꓢꓲ ꓕꓲ ꓟ ꓠꓽ ꓠꓲ ꓣꓳ ꓡꓲ ꓢꓴ ꓐꓴ ꓡꓰ ꓕꓲ ꓡꓰ ꓒꓴ ꓔ ꓟ ꓥꓳ꓿ ꓟꓲ ꓟꓲ ꓕꓲ ꓟ LRC ꓥꓪ ꓠꓴ CC ꓗꓪ ꓙꓳ ꓥ ꓟꓲ ꓬꓲ ꓪꓽ ꓔꓯ ꓔꓳꓹ ꓙ ꓣꓱꓽ ꓙ ꓢꓲ ꓟꓲ ꓠꓯ ꓗꓪ ꓔꓬ ꓟ ꓣꓳ ꓡꓲ ꓢꓴ ꓫꓵꓽ ꓐ ꓙꓳ ꓢꓴ ꓥ ꓟꓲ ꓮ ꓟꓶ ꓣꓳ ꓕꓲ ꓟ MLAA ꓕꓲ ꓟ ꓔꓯ ꓮꓽ ꓘꓶꓸ ꓢꓯꓼ ꓖꓶ ꓓꓴ ꓬꓰ ꓡꓯ꓿ ꓥꓪ ꓠꓴ ꓥ ꓟꓲ ꓟ-ꓡꓲ-ꓫꓬ ꓗꓪ ꓔꓬ ꓟ LRC CC ꓗꓪ ꓔꓬ ꓟ ꓗꓳ-ꓟꓲ-ꓠꓲ-ꓔꓲ ꓗꓪ ꓚꓳ ꓞꓳ ꓪꓴꓽ ꓐ ꓙꓳ ꓢꓴ ꓥ ꓟꓲ ꓬꓲ ꓪꓽ ꓙꓳ ꓢꓴ ꓔꓯ ꓕꓲ ꓡꓰ ꓢꓯꓼ ꓔ ꓢꓲ ꓬꓲ ꓪꓽ ꓙꓳ ꓢꓴ ꓔꓯ ꓥ ꓟꓲ ꓔꓳꓹ ꓙ ꓣꓱꓽ ꓙ ꓔꓬ ꓥꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ꓿ ꓥꓪ ꓠꓬ ꓟꓴ ꓗꓪ ꓐꓰ ꓡ ꓟ ꓡꓲ ꓢꓴ ꓕꓲ ꓣꓳ ꓥ ꓡꓳ꓿ ꓥꓪ ꓠꓽ ꓟꓬꓱ ꓠꓬ ꓒꓴ ꓜꓲ ꓔ ꓐꓰ ꓐꓯ ꓡꓳ꓿ ꓥꓪ ꓠꓬ ꓦ ꓟꓴ ꓟ-ꓡꓲ-ꓫꓬ ꓡꓲ ꓢꓴ ꓣꓱ-ꓩꓴ-ꓙꓲ ꓗꓳ-ꓟꓲ-ꓔꓲ ꓗꓪ ꓠꓻ ꓢꓴ ꓒꓬꓽ ꓢꓴ ꓐꓱ ꓐꓱ ꓓꓴ ꓔꓯ ꓟꓳꓸ ꓗꓳ ꓙ ꓔꓬ ꓟ ꓕꓲ ꓣꓳ ꓥ ꓡꓳ꓿ ꓦ ꓟꓴ ꓠꓬ ꓟ-ꓡꓲ-ꓫꓬ ꓟꓵꓽ ꓗꓪ ꓐꓲ ꓜꓴꓽ ꓠꓴ ꓫꓬ ꓜꓴꓽ ꓕꓲ ꓟ ꓠꓬ ꓬꓲ ꓪꓴꓸ ꓔꓴ ꓟꓶ ꓡꓰ ꓪ꓿ ꓗꓪ ꓐꓴ ꓓꓴ ꓣꓳ ꓕꓲ ꓟꓵꓽ ꓕꓲ ꓫꓵꓻ ꓗꓪ ꓔꓬ ꓟ ꓡꓲ ꓢꓴ ꓞꓳ ꓫꓵꓽ ꓮꓽ ꓙꓵ ꓢꓴ ꓥ ꓟꓲ ꓣꓳ ꓕꓲ ꓟ-ꓡꓲ-ꓫꓬ ꓗꓪ ꓔꓬ ꓟ ꓐꓲ ꓜꓴꓽ ꓠꓴ ꓫꓬ ꓜꓴꓽ ꓕꓲ ꓟ ꓔꓯ ꓧꓪ ꓧꓪ ꓐꓰ ꓫꓬꓼ ꓖꓶ ꓓꓴ ꓬꓰ ꓡꓯ ꓘꓶꓸ ꓐꓰ ꓢ ꓟꓳ ꓡꓳ꓿ ꓮꓽ ꓙꓵ ꓢꓴ ꓔꓯ ꓧꓪ ꓧꓪ꓿ ꓧꓪ ꓧꓪ꓿ ꓥꓪ ꓟꓲ ꓠꓽ ꓠꓲ ꓬꓳ-ꓦ ꓟꓬ ꓥ꓿ ꓟ-ꓡꓲ-ꓫꓬ ꓟꓬ-ꓟ ꓞꓳ ꓫꓵꓽ ꓞꓳ ꓙꓰ ꓪꓽ ꓘꓴ ꓦꓲ ꓗꓪ ꓢꓯꓼ ꓓꓴ ꓔꓬ ꓟ ꓟꓸ ꓐ ꓔꓲ ꓥꓳ꓿ ꓖꓳ ꓡꓱ ꓕꓱ ꓡꓱ ꓑꓹ ꓗꓪ ꓥꓪ ꓠꓴ ꓪꓽ ꓔꓯ ꓕꓱ ꓡꓱ ꓕꓲ ꓘꓶꓽ ꓪꓴꓸ ꓡꓯꓽ ꓘꓳ ꓠꓲꓹ ꓫꓵˍ ꓓꓴ ꓟ ꓠꓽ ꓠꓲ ꓠꓲꓹ ꓟꓲ ꓣꓳ ꓡꓲ ꓢꓴ ꓫꓵꓽ ꓐꓴ ꓪꓴ-ꓢ ꓡꓰ ꓚꓰꓼ ꓗꓷ ꓔ ꓟ ꓡꓰ ꓐꓰ ꓡꓲ ꓢꓴ ꓫꓵꓽ ꓕꓲ ꓟ ꓐꓯ ꓔ ꓠꓽ ꓠꓲ ꓐꓲ ꓜꓳꓽ ꓠꓴ ꓢꓯꓼ ꓜꓳ ꓕꓲ ꓟ ꓟꓽ ꓙꓳ ꓟꓽ ꓓ꓿ ꓠꓲꓹ ꓟꓲ ꓜꓶꓻ ꓦꓬꓼ ꓠꓬꓲ ꓕꓲ ꓟ ꓔꓯ ꓗꓸ ꓖꓶ ꓠꓹ ꓟ ꓥ ꓟ ꓑꓶꓸ ꓓꓴ ꓠꓲ ꓕꓱ ꓗꓪ ꓟ-ꓡꓲ-ꓫꓬ ꓗꓪ ꓔꓬ ꓟ ꓣꓳ ꓡꓲ ꓢꓴ ꓐꓴ ꓡꓰ ꓒꓴ ꓔ ꓟ ꓐꓲ ꓜꓳꓽ ꓠꓴ ꓢꓯꓼ ꓜꓳ ꓕꓲ ꓟ ꓒꓴ ꓔ ꓟ ꓥꓳ꓿ ꓖꓳ ꓟ ꓔꓯ ꓠꓬ ꓥꓪ ꓠꓴꓽ ꓟꓬ ꓘꓶꓸ ꓔꓳ ꓙ ꓥ ꓐꓯ ꓓꓴ ꓟ꓿ ꓖꓳ ꓟ ꓡꓰ ꓟꓽ ꓞꓲ ꓕꓲ ꓟꓲ ꓡꓯꓸ ꓡꓱꓸ ꓗꓪ ꓔꓬ ꓟ ꓣꓳ ꓡꓲ ꓢꓴ ꓐꓴ ꓥ ꓟꓲ ꓔꓳ ꓙ ꓢꓲ ꓠꓲ ꓕꓱ ꓡꓰ ꓢꓯꓼ ꓔꓴ ꓗꓲ ꓡꓯ ꓬꓲ ꓪꓽ ꓔꓯ ꓢꓯꓼ ꓖꓶ ꓖꓶ ꓡꓯ ꓐꓯ ꓓꓴ ꓟ ꓥꓪ ꓕꓱ ꓗꓪ ꓙꓳ ꓒꓴ ꓟ ꓠꓲꓹ ꓟ ꓗꓪ ꓐꓰ ꓠꓴ ꓮꓽ ꓙꓵ ꓢꓴ ꓔꓯ ꓪꓴꓸ ꓩꓴ ꓡ ꓟ ꓥ ꓡꓳ꓿ ꓧꓪ ꓧꓪ꓿ ꓥ ꓪ꓿ ꓥꓪ ꓠꓬ ꓟ-ꓡꓲ-ꓫꓬ ꓡꓲ ꓢꓴ ꓘꓳ ꓣꓴ ꓞꓳ ꓗꓪ ꓪꓴ-ꓢ ꓟꓲꓽ ꓔꓯ ꓢꓯꓼ ꓕꓵꓼ ꓔꓬ ꓟ ꓟꓸ ꓒ ꓒ-ꓡꓲ-ꓢꓯ ꓠꓴ ꓥ ꓡꓳ꓿ ꓣꓳ ꓟꓲ ꓠꓯ ꓗꓪ ꓢꓯꓸ ꓔꓬ ꓕꓯ ꓞꓳ ꓤ ꓓꓴ ꓠꓬ ꓓꓴ ꓓꓴ ꓤ ꓥ ꓟ ꓑꓶꓸ ꓓꓴ ꓠꓬꓲ ꓣꓳ ꓬꓲ ꓪꓴꓸ ꓠꓬ ꓪꓴ-ꓢ ꓟꓲ ꓓꓳꓽ ꓓꓳ ꓡ ꓠꓹ ꓟ ꓐꓰ ꓠꓬꓲꓽ ꓟ ꓕꓲ ꓟ ꓗꓪ ꓠꓬ ꓣꓳ ꓫꓵꓽ ꓪꓴꓽ ꓟꓴ ꓡ ꓠꓹ ꓟ ꓐꓱ ꓮꓽ ꓘꓶꓸ ꓣꓳ ꓚꓬꓹ ꓟ ꓡꓰ ꓐꓰ ꓣꓳ ꓡꓲ ꓢꓴ ꓐꓲ ꓜꓳꓽ ꓠꓴꓽ ꓢꓯꓼ ꓜꓴ ꓕꓱ ꓟ ꓠꓬ ꓮꓽ ꓘꓶꓸ ꓣꓱꓽ ꓬꓯꓼ ꓟ ꓥ ꓡꓳ꓿ ꓖꓳ ꓟ ꓑꓶꓸ ꓓꓴ ꓠꓬꓲ ꓣꓳ ꓟꓲ ꓠꓯ ꓕꓲ ꓢꓶꓽ ꓡꓱꓸꓼ ꓗꓪ ꓔꓬ ꓟ ꓣꓳ ꓫꓵꓻ ꓤ ꓪꓴꓽ ꓤ ꓐꓴ ꓮ ꓡꓲ ꓕꓲ ꓣꓳ ꓥ ꓟꓲ ꓣꓳ ꓐ ꓠꓹ ꓟ ꓕꓲ ꓒꓳꓹ ꓗꓪ ꓙꓳ ꓠꓲ ꓠꓲꓹ ꓪꓴꓽ ꓪꓴꓽ ꓡꓰ ꓐꓰ ꓔꓳꓹ ꓙ ꓪꓳꓼ ꓙ ꓢꓯꓼ ꓕꓴ ꓙꓰ ꓡꓯ ꓐꓯ ꓢꓲ ꓠꓬꓲ ꓮꓽ ꓙꓵ ꓢꓴ ꓔꓯ ꓥꓪ ꓚꓲ ꓛꓬ ꓗꓪ ꓐꓰ ꓥ ꓟꓲ ꓔꓳꓹ ꓙ ꓪꓴꓸ ꓩꓴ ꓡ ꓥꓳ꓿ ꓮꓽ ꓙꓵ ꓢꓴ ꓔꓯ ꓪꓴ-ꓢ ꓢꓲ ꓡꓲ ꓟ ꓟꓶ ꓝꓲ ꓧꓪ ꓧꓪ꓿ ꓮꓽ ꓙꓵ ꓢꓴ ꓧꓪ ꓧꓪ꓿ ꓥꓪ ꓠꓬ ꓟ-ꓡꓲ-ꓫꓬ ꓟꓬ-ꓟ ꓞꓳ ꓫꓵꓽ ꓞꓳ ꓙꓲꓽ ꓘꓴ ꓜꓲ ꓞꓳ ꓗꓪ ꓟꓸ ꓢꓯꓼ ꓕꓵꓼ ꓔꓬ ꓟ ꓟꓸ ꓒ ꓠꓴ ꓢ ꓡꓲ ꓥ ꓡꓳ꓿ ꓠꓬꓲꓸ ꓠꓬꓲ ꓟ-ꓡꓲ-ꓫꓬ ꓟꓴꓽ ꓗꓪ ꓐꓲ ꓜꓳꓽ ꓠꓴ ꓢꓯꓼ ꓜꓴ ꓕꓲ ꓟ ꓒꓴ ꓔ ꓟ ꓕꓲ ꓟ ꓔꓯ ꓥꓪ ꓥ ꓟꓲ ꓔꓳꓹ ꓜꓳꓽ ꓔꓬ ꓟ ꓡꓰ ꓐꓰ ꓕꓲ ꓟꓲ ꓠꓯ ꓡꓱꓸꓼ ꓗꓪ ꓔꓬ ꓟ ꓣꓳ ꓡꓲ ꓢꓴ ꓫꓵꓽ ꓮꓽ ꓚꓵ ꓢꓴ ꓥ ꓟꓲ ꓐꓲ ꓜꓳꓽ ꓠꓴ ꓢꓯꓼ ꓜꓴ ꓕꓲ ꓟ ꓔꓯ ꓣꓳ ꓕꓲ ꓠꓲꓹ ꓕꓲ ꓪꓽ ꓔꓳꓹ ꓙ ꓣꓱꓽ ꓙ ꓙꓰ ꓓꓴ ꓬꓰ ꓡꓯ ꓐꓰ ꓪꓴꓸ ꓩꓴ ꓡ ꓥꓳ꓿ ꓮꓽ ꓙꓵ ꓢꓴ ꓔꓯ ꓧꓪ ꓧꓪ꓿ ꓮꓽ ꓙꓵ ꓢꓴ ꓧꓪ ꓧꓪ꓿ ꓥꓪ ꓠꓽ ꓠꓲ ꓟ-ꓡꓲ-ꓫꓬ ꓟꓵꓽ ꓗꓪ ꓣꓳ ꓡꓲ ꓢꓴ ꓘꓴ ꓜꓲ ꓞꓳ ꓗꓪ ꓞꓳ ꓡꓯꓸ ꓘꓳ ꓢꓴ ꓟꓸ ꓒ ꓣꓳ ꓔ ꓐꓬ ꓥ ꓡꓳ꓿ ꓥꓪ ꓠꓲ ꓢꓯꓼ ꓖꓶ ꓠꓲꓹ ꓫꓵˍ ꓟ ꓠꓽ ꓠꓲ ꓟ-ꓡꓲ-ꓫꓬ ꓗꓪ ꓐꓲ ꓜꓳꓽ ꓠꓴ ꓢꓯꓼ ꓜꓴ ꓐꓯ ꓢꓲ ꓕꓲ ꓟ ꓒꓴ ꓔ ꓡꓳ꓿ ꓖꓳ ꓟ ꓔꓯ ꓟꓲ ꓔꓯ ꓖꓳ ꓔꓯ ꓗꓪ ꓔꓬ ꓟ ꓬꓲ ꓢꓴ ꓫꓵꓽ ꓐꓴ ꓮꓽ ꓙꓵ ꓢꓴ ꓢꓯꓼ ꓖꓶ ꓙ ꓓꓴ ꓬꓲ ꓡꓯ ꓥꓪ ꓚꓲ ꓛꓬ ꓥ ꓟꓲ ꓣꓳ ꓕꓱ ꓟ ꓔꓯ ꓮꓽ ꓘꓶꓸ ꓕꓱ ꓡꓱ ꓐꓰ ꓓꓽ ꓔꓳꓹ ꓢꓲ ꓠꓬꓲ ꓢꓯꓼ ꓖꓶ ꓔꓬ ꓡꓳ꓿ ꓖꓳ ꓡꓱ ꓠꓬꓲ ꓣꓳ ꓮꓽ ꓙꓵ ꓢꓴ ꓥ ꓟꓲ ꓮ ꓗꓪ ꓔꓬ ꓢꓴ ꓥ ꓟꓲ ꓣꓳ ꓕꓱ ꓟ ꓔꓯ ꓣꓳ ꓢꓯꓼ ꓖꓶ ꓓꓴ ꓬꓲ ꓡꓯ ꓐꓯ ꓢꓲ ꓠꓬꓲ ꓕꓱ ꓡꓱ ꓐꓰ ꓪꓴꓸ ꓠꓲꓹ ꓫꓵˍ ꓡꓳ꓿ ꓮꓽ ꓙꓵ ꓢꓴ ꓧꓪ ꓧꓪ꓿ ꓠꓴ ꓠꓬ ꓐꓶꓽ ꓓꓳ ꓗꓪ ꓥꓪ ꓠꓬ ꓐꓶꓽ ꓓꓳ ꓗꓪ ꓮ ꓡꓲ ꓗꓪ ꓔꓬ ꓥ ꓟꓲ ꓣꓳ ꓒꓴ ꓒ ꓠꓬ ꓕꓲ ꓟ ꓥꓳ꓾ ꓣꓳ ꓠꓬ ꓡꓲ ꓢꓴ ꓥꓳ꓾ ꓪꓴ-ꓢ ꓚꓰꓼ ꓔ